ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱꓽ ꓡꓲ-ꓢꓴ ꓢꓰꓽ ꓔꓯ ꓠ ꓠꓹ ꓢꓷꓸ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓗꓪ ꓣꓳ ꓑ ꓙꓽ ꓪ ꓟꓶ ꓠꓹ ꓟ ꓠꓬ ꓠꓬꓲꓸ ꓠꓬꓲ ꓟ ꓢꓲꓽ ꓫꓬ ꓔꓳ ꓔꓱꓹ ꓕꓽ ꓟ ꓟꓴꓽ ꓘꓪ ꓐꓰ ꓫꓸ ꓕꓱˍ ꓟ ꓟꓲ ꓠꓲꓹ ꓡ ꓞꓳ ꓞꓳ ꓙꓳ ꓚꓬ ꓐꓰ ꓟꓴꓽ ꓗꓪ ꓡꓰ ꓫꓱ ꓐꓴ ꓔꓯ ꓣꓳ ꓐꓴ ꓠ ꓠꓹ ꓪ ꓓꓴ ꓥꓳ꓿ ꓔ ꓪꓴꓸ ꓠꓬ ꓒꓳꓹ ꓬꓲ ꓟꓲꓽ ꓗꓪ ꓐꓰ ꓠꓬꓲꓸ ꓠꓬꓲ ꓟ ꓢꓲꓽ ꓫꓬ ꓔꓳ ꓝꓲ ꓔꓯ ꓔꓱꓹ ꓕꓽ ꓖꓶ ꓩꓴ ꓡ ꓥꓳ꓿ ꓠ ꓠꓹ ꓘꓳ ꓣꓴ ꓢꓲ ꓦ ꓢꓰꓽ ꓪꓳꓼ ꓣꓳ ꓓꓴ ꓬꓲ ꓡꓯ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓢꓲ ꓒꓽ ꓠꓬꓲ ꓠꓬ ꓘꓳ ꓢꓳ ꓟꓶ ꓘꓳ ꓠꓯꓸ ꓗꓪ ꓐꓰ ꓙꓲ ꓢꓲ ꓒꓽ ꓬꓰ-ꓢꓴ ꓙꓲ-ꓢꓴ ꓟꓲ ꓠꓯ ꓗꓪ ꓦꓵꓻ ꓡ ꓟ ꓔꓲ ꓡꓳꓸ ꓠꓬꓲ ꓔꓬ ꓟ ꓙꓵ ꓮ ꓪꓰ ꓔꓴ ꓢ ꓫꓵꓽ ꓠꓽ ꓟ ꓢꓲ ꓒꓽ ꓦꓬꓼ ꓠꓬꓲ ꓥ ꓡꓳ꓿ ꓠꓬꓲꓸ ꓠꓬꓲ ꓢꓲ ꓒꓽ ꓦꓬꓼ ꓠꓬꓲ ꓗꓪ ꓪꓴꓽ ꓠꓹ ꓟ ꓢꓲꓽ ꓫꓬ ꓕꓳ ꓶ ꓠꓬ ꓟ-ꓕꓲ ꓕꓳ ꓶ 11 ꓕꓱ 20 ꓗꓪ ꓐꓰ 11 ꓝꓲ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓗꓳ ꓡꓱ ꓔꓲ ꓒ ꓬꓳ-ꓦ ꓠꓬ ꓐꓱ ꓕꓳ ꓦꓲ ꓗꓪ ꓔꓬ ꓟ ꓙꓵ ꓕꓯ ꓬꓲ ꓝꓲ ꓓꓴ ꓐꓴ ꓔꓯ ꓝꓲ ꓩꓴ ꓢꓲ ꓠꓬꓲ ꓢꓲ ꓒꓽ ꓬꓰ-ꓢꓴ ꓙꓲ-ꓢꓴ ꓠꓬ ꓟꓴꓽ ꓗꓪ ꓗꓪ ꓐꓰ ꓬꓯꓼ ꓡ ꓟ ꓪꓴ-ꓢ ꓐꓲ ꓚꓵ ꓥ ꓡ ꓐꓰ ꓠ ꓠꓬꓲ ꓝꓲˍ ꓟ ꓢꓲꓽ ꓫꓬ ꓕꓳ ꓶ ꓝꓲˍ ꓟꓲ ꓥ ꓡꓳ꓿ ꓗꓳ ꓡꓱ ꓔꓲ ꓒ ꓬꓳ-ꓦ ꓠꓬ ꓔꓱꓹ ꓚꓵˍ ꓟ ꓪꓴ-ꓢ ꓶꓼ ꓓꓳ ꓫꓱꓹ ꓓꓳ ꓔꓯ ꓚ ꓗꓷˍ ꓟ ꓪꓴꓸ ꓠꓬꓲ ꓗꓴꓷꓼ ꓙꓵꓽ ꓢꓴ ꓢꓲꓽ ꓒ ꓐꓴ ꓡꓰ ꓬꓲ ꓔꓯ ꓐꓱ ꓕꓳ ꓦꓲ ꓗꓪ ꓐꓱ ꓗꓷˍ ꓟ ꓟꓲ ꓥ ꓡꓳ꓿ ꓬꓲ ꓠꓬ ꓔꓱꓹ ꓚꓵˍ ꓟ ꓪꓴ-ꓢ ꓐꓯ ꓘꓶ ꓔꓯ ꓚˍ ꓟ ꓪꓴꓸ ꓠꓬꓲ ꓐꓱ ꓕꓳ ꓦꓲ ꓗꓪ ꓐꓱ ꓗꓷˍ ꓟ ꓟꓲ ꓥ ꓡꓳ꓿ ꓬꓲ ꓕꓳ ꓦꓲ ꓗꓪ ꓔꓬ ꓟ ꓙꓵꓹ ꓕꓯ ꓝꓲ ꓓꓴ ꓬꓲ ꓝꓲ ꓓꓴ ꓐꓴ ꓔꓯ ꓝꓲ ꓩꓴ ꓢꓲ ꓠꓬꓲ ꓢꓲ ꓒꓽ ꓬꓰ-ꓢꓴ ꓙꓲ-ꓢꓴ ꓠꓬ ꓟꓴꓽ ꓗꓪ ꓗꓪ ꓐꓰ ꓬꓯꓼ ꓡ ꓟ ꓪꓴ-ꓢ ꓐꓲ ꓚꓵ ꓥ ꓡ ꓐꓰ ꓠ ꓠꓬꓲ ꓝꓲˍ ꓟ ꓟꓲ ꓥ ꓡꓳ꓿ ꓗꓳ ꓡꓱ ꓔꓲ ꓒ ꓬꓳ-ꓦ ꓠꓬ ꓬꓲ ꓕꓲ ꓤꓶꓻ ꓡꓱꓸꓼ ꓗꓪ ꓪꓴ-ꓢ ꓐꓯ ꓘꓶ ꓚ ꓢꓲ ꓠꓬꓲ ꓧꓪ ꓗꓳ ꓓꓱꓽ ꓡꓳ ꓬꓰ ꓠꓲꓹ ꓫꓵˍ ꓟ ꓟꓲ ꓥ ꓡꓳ꓿ ꓗꓳ ꓡꓱ ꓥ ꓟꓲ ꓙꓽ ꓟꓶ ꓔ ꓪ ꓡꓰ ꓟꓽ ꓒꓬꓱꓼ ꓡ ꓬꓲ ꓔꓯ ꓢꓲꓽ ꓒ ꓐꓴ ꓡꓰ ꓐꓱ ꓕꓳ ꓦꓲ ꓗꓪ ꓐꓱ ꓗꓷˍ ꓟ ꓟꓲ ꓥ ꓡꓳ꓿ ꓗꓳ ꓡꓱ ꓔꓲ ꓒ ꓬꓳ-ꓦ ꓠꓬ ꓢꓲ ꓒꓽ ꓬꓰ-ꓢꓴ ꓙꓲ-ꓢꓴ ꓟꓲ ꓠꓯ ꓗꓪ ꓡ ꓟ ꓠꓬ ꓪꓴ-ꓢ ꓠꓬ ꓮꓽ ꓘꓶꓻ ꓛꓲ ꓠꓲꓹ ꓟ ꓩ ꓟ ꓐꓰ ꓝꓴꓲ ꓙꓳ ꓢꓴ ꓐꓰ ꓕꓲ ꓪꓺꓼ ꓟꓽ ꓔꓬ ꓐꓰ ꓬꓲ ꓠꓬ ꓕꓱ ꓡꓱ ꓐꓰ ꓓꓴꓽ ꓙˍ ꓟ ꓟꓲ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓟꓲ ꓠꓯ ꓗꓪ ꓬꓯꓼ ꓡ ꓟ ꓙꓵ ꓕꓯ ꓢꓲ ꓒꓽ ꓬꓰ-ꓢꓴ ꓙꓲ-ꓢꓴ ꓠꓬ ꓝꓴꓲ ꓙꓳ ꓢꓴ ꓐꓰ ꓕꓲ ꓪꓺꓼ ꓤ ꓤ ꓕꓲ ꓪꓺꓼ ꓔꓬ ꓢꓴˍ ꓟꓲ ꓥ ꓡꓳ꓿ ꓝꓴꓲ ꓙꓳ ꓢꓴ ꓐꓴ ꓒ ꓕꓲ ꓗꓪ ꓟꓸ ꓟꓲ ꓚ ꓠꓬꓲ ꓐꓰ ꓕꓱ ꓡꓱ ꓐꓰ ꓬꓰˍ ꓟ ꓙꓵ ꓕꓯ ꓗꓳ ꓡꓱ ꓔꓲ ꓒ ꓬꓳ-ꓦ ꓓꓴꓽ ꓙꓽ ꓔ ꓪ ꓡꓰ ꓟꓽ ꓪꓽ ꓗꓷ ꓡꓰˍ ꓟ ꓟꓲ ꓥ ꓡꓳ꓿ ꓠꓴ ꓥꓪ ꓥ ꓟꓲ ꓣꓳ ꓤꓶꓻ ꓠꓯꓸꓼ ꓗꓪ ꓪꓴ-ꓢ ꓡꓰ ꓡꓳꓸ ꓙ ꓔ ꓙ ꓡꓳ ꓥꓳ ꓐꓰ ꓓꓴꓽ ꓙꓽ ꓥ ꓟꓲ ꓣꓳ ꓓꓴꓽ ꓙꓽ ꓔ ꓪ ꓡꓰ ꓟꓽ ꓒꓬꓱꓼ ꓡ ꓟ ꓙꓵ ꓕꓯ ꓝꓲ ꓓꓴ ꓬꓳ-ꓦ ꓡꓰ ꓐꓰ ꓣꓳ ꓠꓲꓹ ꓟ ꓐꓬ ꓗꓷˍ ꓡ ꓮ ꓡꓲ ꓐꓰ ꓞꓳ ꓙꓳ ꓠꓯꓹ ꓡ ꓣꓳ ꓚꓲ ꓛꓬ ꓚꓴ ꓚꓲ ꓛꓬ ꓓꓴꓽ ꓙꓽ ꓠꓹ ꓟ ꓐꓰ ꓶ ꓙꓳˍ ꓟ ꓟꓲ ꓥ ꓡꓳ꓿ ꓣꓳ ꓦ ꓡꓱ ꓔꓬ ꓟ ꓙꓵꓻ ꓠꓲꓹ ꓔꓯ ꓛ ꓗꓷ ꓢꓲ ꓠꓬꓲ ꓠꓱꓸ ꓐꓯꓼ ꓗꓪ ꓗꓪ ꓙꓰ ꓗꓷˍ ꓡ ꓚꓲ ꓛꓬ ꓚꓱꓹ ꓔꓯ ꓚꓲ ꓛꓬ ꓓꓴꓽ ꓙꓽ ꓠꓹ ꓟ ꓐꓰ ꓶ ꓠꓬꓲꓸ ꓠꓬꓲ ꓢꓲꓽ ꓫꓬ ꓕꓳ ꓶ ꓗꓪ ꓐꓰ ꓣꓳ ꓔꓯ ꓠ ꓠꓬꓲ ꓔꓬ ꓟ ꓟꓲ ꓥ ꓡꓳ꓿ ꓗꓳ ꓡꓱ ꓔꓲ ꓒ ꓬꓳ-ꓦ ꓡꓰ ꓠ ꓠꓬꓲ ꓔ ꓟ ꓔꓯ ꓢꓲ ꓒꓽ ꓬꓰ-ꓢꓴ ꓙꓲ-ꓢꓴ ꓠꓬ ꓟꓷꓽ ꓠꓷꓹ ꓝꓸ ꓢꓴ ꓬꓲ-ꓢ-ꓬ ꓡꓰ ꓐꓳ ꓔ ꓟ ꓢꓲꓽ ꓫꓬ ꓕꓳ ꓶ ꓝꓲ ꓗꓪ ꓐꓰ ꓒꓳꓹ ꓖꓶ ꓗꓷ ꓟ ꓟꓲ ꓥ ꓡꓳ꓿ ꓟꓬ ꓢꓶꓽ ꓟꓽ ꓟꓳꓻ ꓢꓴ ꓐꓴ ꓔꓯ ꓟꓬ ꓢꓶꓽ ꓟꓳꓻ ꓡ ꓓꓴ ꓥꓳ꓿ ꓠꓸ ꓑꓳ ꓟꓽ ꓑ ꓙꓽ ꓢꓴ ꓐꓴ ꓠꓸ ꓑꓳ ꓑ ꓙꓽ ꓡ ꓓꓴ ꓥꓳ꓿ ꓞꓳ ꓫꓸ ꓐꓴ ꓪꓴ-ꓢ ꓶꓼ ꓓꓳ ꓫꓱꓹ ꓓꓳ ꓑ ꓙꓽˍ ꓟ ꓚꓱꓹ ꓔꓯ ꓬꓳ-ꓦ ꓔꓯ ꓐꓯ ꓟꓸ ꓖꓶ ꓗꓷ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓗꓳ ꓡꓱ ꓔꓲ ꓒ ꓬꓳ-ꓦ ꓠꓬ ꓟꓷꓽ ꓠꓷꓹ ꓝꓸ ꓢꓴ ꓮꓽ ꓙꓵ ꓕꓯꓽ ꓢꓲ ꓪꓴꓽˍ ꓟ ꓚꓱꓹ ꓔꓯ ꓥ ꓟꓲ ꓟꓲ ꓓꓳꓽ ꓖꓶ ꓢꓲ ꓒꓴ ꓗꓹ ꓬꓰ ꓗꓷ ꓟ ꓟꓲ ꓥ ꓡꓳ꓿ ꓠꓬꓲꓸ ꓠꓬꓲ ꓣꓳ ꓙꓲ-ꓢꓴ ꓢꓲ ꓙ ꓐꓴ ꓥ ꓟꓲ ꓣꓳ ꓞꓳ ꓙꓳ ꓔꓬ ꓟ ꓙꓵꓹ ꓕꓯ ꓙꓳ ꓓꓴ ꓠꓲꓹ ꓟ ꓫꓸ ꓓꓴ ꓮꓽ ꓟꓬꓹ ꓛꓲ ꓔꓳꓹ ꓜꓳꓽ ꓔꓬ ꓟ ꓟꓲ ꓥ ꓡꓳ꓿ ꓗꓳ ꓡꓱ ꓔꓲ ꓒ ꓬꓳ-ꓦ ꓡꓰ ꓐꓰ ꓠꓲꓹ ꓫꓸ ꓟꓬ ꓫꓸ ꓓꓴ ꓫꓸ ꓓꓴ ꓟꓶꓽ ꓓꓴ ꓮꓽ ꓘꓶꓸ ꓛꓲ ꓔꓳꓹ ꓜꓳꓽ ꓡ ꓟ ꓙꓵꓹ ꓕꓯ ꓢꓲ ꓒꓽ ꓬꓰ-ꓢꓴ ꓙꓲ-ꓢꓴ ꓔꓯ ꓣꓳ ꓠꓬ ꓮꓽ ꓘꓶꓸ ꓛꓲ ꓠ ꓠꓬꓲ ꓗꓴˍ ꓟ ꓢꓲ ꓒꓽ ꓬꓰ-ꓢꓴ ꓙꓲ-ꓢꓴ ꓠꓬ ꓚꓵ ꓚꓵ ꓪꓴ-ꓢ ꓥ ꓡ ꓐꓰ ꓣꓳ ꓠꓲꓹ ꓟ ꓠꓯꓸꓼ ꓗꓪ ꓠ ꓠꓬꓲ ꓗꓴˍ ꓟ ꓮꓽ ꓘꓶꓸ ꓛꓲ ꓙꓳ ꓡ ꓟ ꓟꓲ ꓥ ꓡꓳ꓿ ꓕꓱ ꓡꓱ ꓐꓰ ꓗꓷ ꓡꓰˍ ꓟ ꓙꓵꓹ ꓕꓯ ꓢꓲ ꓒꓽ ꓬꓰ-ꓢꓴ ꓙꓲ-ꓢꓴ ꓠꓬ ꓬꓲ ꓠꓬ ꓪꓴ-ꓢ ꓐꓲ ꓚꓵ ꓥ ꓟ ꓔꓯ ꓞꓲ ꓓꓴ ꓬꓳ-ꓦ ꓔꓯ ꓐꓯ ꓟꓸ ꓖꓶ ꓗꓷ ꓟ ꓡꓰ ꓐꓰ ꓠꓴ ꓥꓪ ꓥ ꓟꓲ ꓢꓲ ꓒꓽ ꓬꓰ-ꓢꓴ ꓙꓲ-ꓢꓴ ꓔꓯ ꓣꓳ ꓠꓲꓹ ꓟ ꓠꓯꓸꓼ ꓗꓪ ꓘꓳ ꓣꓴ ꓢꓲ ꓠꓬꓲ ꓫꓸ ꓓꓴ ꓟꓶꓽ ꓓꓴ ꓠꓲꓹ ꓫꓸ ꓟꓬ ꓫꓸ ꓓꓴ ꓮ ꓡꓲ ꓫꓵꓽ ꓫꓵꓽ ꓪꓴꓻ ꓔꓳꓹ ꓜꓳꓽ ꓡ ꓥ ꓟꓲ ꓪꓴ-ꓢ ꓔꓯ ꓪꓽ ꓪꓴꓽ ꓘꓳ ꓢꓲ ꓠꓬꓲ ꓬꓲ ꓠꓯꓸꓼ ꓗꓪ ꓞꓳ ꓙꓳ ꓢꓯꓸ ꓔꓬ ꓓꓴ ꓬꓲ ꓡꓯ꓿ ꓣꓳ ꓔꓯ ꓛꓰꓻ ꓡ ꓢꓴ ꓥꓳꓽ ꓡ ꓢꓴ ꓔꓯ ꓥ ꓟꓲ ꓝꓴꓲ ꓔꓯ ꓖꓼ ꓖꓶ ꓖꓴ ꓢꓲ ꓠꓬꓲ ꓪꓴ-ꓢ ꓠꓴ ꓠꓲꓹ ꓔꓯ ꓟꓸ ꓖꓶ ꓓꓴ ꓬꓲ ꓡꓯ꓿ ꓢꓲ ꓒꓽ ꓬꓰ-ꓢꓴ ꓙꓲ-ꓢꓴ ꓠꓯꓸꓼ ꓗꓪ ꓡ ꓓꓴ ꓬꓲ ꓡꓯ꓿ ꓦꓵꓻ ꓡ ꓟ ꓪꓴ-ꓢ ꓐꓲ ꓔꓯ ꓘꓳ ꓣꓴ ꓓꓴ ꓬꓲ ꓡꓯ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓕꓲ ꓕꓲ ꓑ ꓗꓪ ꓠꓬ ꓔꓲ ꓒ ꓛꓳ ꓢꓯꓸ ꓛꓳ ꓔ ꓡꓰ ꓐꓰ ꓟ ꓖꓶ ꓡ ꓟ ꓟꓴ ꓘꓴꓻ ꓐꓰ ꓫꓸ ꓕꓱ ꓟ ꓛꓲ ꓔꓯ ꓠ ꓠꓹ ꓘꓳ ꓣꓴ ꓓꓰ ꓬꓲ ꓡꓯ꓿ ꓬꓲꓼ ꓤ ꓠꓬꓲ ꓤ ꓐꓴ ꓕꓱ ꓕꓲ ꓠꓽ ꓟꓴ ꓘꓴꓻ ꓐꓰ ꓫꓸ ꓪ ꓕꓱ ꓗꓪ ꓠꓬ ꓣꓳ ꓦꓲ ꓖꓶ ꓡ ꓗꓷ ꓝꓲ ꓣꓳ ꓐꓱ ꓣꓳ ꓔꓬ ꓔꓶꓸ ꓗꓪ ꓟꓲ ꓠꓯ ꓟꓽ ꓧ ꓗꓷ ꓡꓰ ꓟ ꓟꓲ ꓛꓬ ꓟꓽ ꓧ ꓗꓷ ꓡꓰ ꓟ ꓕꓲ ꓚꓱꓹ ꓐꓯ ꓠꓬ ꓩꓰ ꓟꓽ ꓧ ꓗꓷ ꓡꓰ ꓟ ꓠꓬ ꓮꓸ ꓫꓵ ꓑꓶꓸ ꓓꓴ ꓥ ꓡ ꓐꓯ ꓟ ꓔꓯ ꓣꓳ ꓠ ꓠꓹ ꓓꓴ ꓬꓲ ꓡꓯ꓿ ꓕꓲ ꓗꓹ ꓕꓲ ꓧꓪꓹ ꓣꓳ ꓔꓶ ꓙꓽ ꓔꓶ ꓓꓳꓻ ꓟ ꓡꓰ ꓐꓰ ꓮꓽ ꓠꓱ ꓕꓯ ꓟ ꓔꓯ ꓟꓽ ꓫꓱꓸ ꓓ꓾ ꓮꓽ ꓠꓱ ꓕꓯ ꓢꓲꓹ ꓜꓲ ꓢꓲꓹ ꓟꓲ ꓢꓲ ꓪꓰ ꓢꓲ ꓟꓲ ꓔꓯ ꓔꓶꓸ ꓕꓯ ꓮꓽ ꓘꓶꓸ ꓣꓴ ꓡ ꓮꓽ ꓘꓶꓸ ꓪ ꓜꓽ ꓥ ꓟꓲ ꓬꓲ ꓢꓶꓽ ꓮꓽ ꓘꓶꓸ ꓓꓱꓼ ꓮꓽ ꓘꓶꓸ ꓠꓲꓹ ꓛꓵꓽ ꓥ ꓟꓲ ꓮ ꓟꓶ ꓠꓬ ꓩꓰ ꓮ ꓡꓲ ꓗꓷ ꓥ ꓟꓲ ꓟꓽ ꓣꓴ ꓡ ꓫꓵꓽ ꓟꓽ ꓧ ꓡ ꓫꓵꓽ ꓮ ꓡꓲ ꓫꓬꓼ ꓕꓵꓼ ꓥ ꓟꓲ ꓬꓲ ꓖꓳꓽ ꓗꓷ ꓡꓰ ꓫꓵꓽ ꓦꓬꓼ ꓠꓬꓲ ꓣꓳ ꓔꓳꓹ ꓜꓳꓽ ꓔꓬ ꓡꓳ꓿ ꓕꓱ ꓟ ꓠꓬ ꓮꓸ ꓫꓵ ꓑꓶꓸ ꓓꓴ ꓥ ꓡ ꓐꓯ ꓟ ꓔꓯ ꓠ ꓠꓹ ꓓꓴ ꓬꓲ ꓡꓯ꓿ ꓟꓵꓽ ꓪꓴꓽ ꓢꓷꓸ ꓠꓲꓹ ꓜꓴ ꓒ ꓡꓰ ꓕꓲ ꓡꓰ ꓐꓯ ꓔ ꓡꓳ꓿ ꓣꓳ ꓟꓲ ꓠꓯ ꓕꓱ ꓟ ꓠꓬ ꓕꓲ ꓚꓱꓹ ꓐꓯ ꓠꓬ ꓟꓲ ꓛꓬ ꓕꓱ ꓟ ꓠꓬ ꓬꓲ ꓚꓱꓹ ꓢ ꓫꓵꓽ ꓗꓪ ꓐꓰ ꓐꓬ ꓡꓰ ꓔꓬ ꓡꓳ꓿ ꓟꓲ ꓠꓯ ꓬꓲ ꓞꓲ ꓠꓬ ꓖꓴ ꓡꓰ ꓔꓬ ꓡꓳ ꓐꓯ ꓢꓲ ꓠꓬꓲ ꓐꓯ ꓔ ꓡꓳ꓿ ꓬꓲ ꓪꓴꓸ ꓕꓲ ꓫꓵꓽ ꓟ ꓠꓬ physical degradation ꓐꓰ ꓐꓯ ꓟ ꓟꓲ ꓠꓯ ꓘꓴꓽ ꓠꓯꓸꓼ ꓗꓪ ꓬꓲ ꓞꓲ ꓠꓬ ꓐꓴ ꓬꓰ ꓟ ꓟꓲ ꓠꓯ ꓞꓲ ꓠꓬ ꓐꓴ ꓬꓰ ꓟ ꓑꓶꓸ ꓓꓴ ꓐꓬ ꓡꓰ ꓡꓳ ꓐꓰ ꓐꓯ ꓔ ꓡꓳ꓿ ꓕꓱ ꓟ ꓠꓬ ꓮꓸ ꓫꓵ ꓔꓯ ꓐꓯ ꓡ ꓣꓳ ꓟꓽ ꓦ ꓜꓲ ꓝꓲ ꓟꓽ ꓦ ꓡꓲ ꓝꓲ ꓕꓯ ꓟꓽ ꓦ ꓮꓽ ꓘꓶꓸ ꓡꓲ ꓟ ꓑꓶꓸ ꓓꓴ ꓟꓽ ꓦ ꓮꓽ ꓘꓶꓸ ꓜꓯꓼ ꓟ ꓑꓶꓸ ꓓꓴ ꓢ ꓢꓲꓽ ꓚꓱꓹ ꓬꓲꓻ ꓙ ꓚꓱꓹ ꓗꓪ ꓐꓰ ꓣꓳ ꓟꓲ ꓠꓯ ꓔꓯ ꓮꓽ ꓙꓵ ꓜꓽ ꓙꓰ ꓟ ꓔꓯ ꓐꓯ ꓡꓳ꓿ ꓣꓳ ꓩꓰ ꓧꓹ ꓟ ꓜꓲꓻ ꓟ ꓟꓲ ꓠꓯ ꓟꓲ ꓠꓯ ꓞꓲ ꓕꓱ ꓟ ꓔꓯ ꓟꓽ ꓦ ꓓꓽ ꓟ ꓡꓰ ꓐꓰ ꓟꓲ ꓠꓯ ꓞꓲ ꓕꓱ ꓟ ꓔꓯ ꓮꓽ ꓙꓵ ꓐꓴ ꓬꓲ ꓝꓲ ꓡꓳ꓿ ꓝꓮꓲ ꓬꓲꓻ ꓙ ꓓꓽ ꓟ ꓙꓲˍ ꓟ ꓗꓪ ꓐꓰ ꓣꓳ ꓔꓶ ꓙꓽ ꓔꓶ ꓓꓳꓻˍ ꓟ ꓟꓲ ꓠꓯ ꓕꓱ ꓟ ꓔꓯ ꓬꓲ ꓞꓲ ꓖꓴ ꓡꓰ ꓝꓲˍ ꓡꓳ꓿ ꓕꓱ ꓟ ꓡꓰ ꓟꓽ ꓞꓲ ꓣꓳ ꓫꓱ ꓝꓴˍ ꓟ ꓪꓽ ꓘꓴ ꓓꓵꓽˍ ꓟ ꓪꓽ ꓘꓴ ꓝꓴˍ ꓟ ꓕꓱ ꓡꓱ ꓐꓰ ꓟꓲ ꓠꓯ ꓔꓯ ꓠꓻ ꓡꓰ ꓝꓲ ꓠꓽ ꓬꓰˍ ꓟ ꓗꓪ ꓐꓰ ꓔꓶ ꓙꓽ ꓔꓶ ꓓꓳꓻ ꓠꓹ ꓟ ꓐꓱ ꓶ ꓟꓲ ꓛꓬ ꓝꓴˍ ꓟ ꓘꓪ ꓟ ꓟꓽ ꓥ ꓥ ꓐꓰ ꓕꓱ ꓡꓱ ꓐꓰ ꓒꓵꓽ ꓧꓳꓸ ꓧꓪˍ ꓟ ꓗꓪ ꓐꓰ ꓟꓲ ꓛꓬ ꓔꓯ ꓟꓲ ꓥꓸ ꓗꓷ ꓟ ꓕꓱ ꓡꓱ ꓫꓱꓽ ꓗꓪ ꓐꓰ ꓟꓲ ꓠꓯ ꓠꓬ ꓬꓲ ꓞꓲ ꓖꓴ ꓡꓰ ꓢꓲ ꓠꓬꓲ ꓐꓬ ꓡꓰ ꓔꓬ ꓡꓳ ꓐꓯ ꓢꓲ ꓠꓬꓲ ꓟꓵꓽ ꓘꓳꓼ ꓢꓷꓸ ꓠꓲꓹ ꓜꓴ ꓒ ꓡꓰ ꓐꓯ ꓔ ꓡꓳ꓿ ꓝꓮꓲ ꓕꓲ ꓫꓵꓽ ꓟ ꓠꓬ chemical degradation ꓐꓰ ꓐꓯˍ ꓟ ꓣꓳ ꓠꓯ ꓞꓲꓼ ꓣꓱꓽˍ ꓟ ꓑꓶꓸ ꓓꓴ ꓣꓳ ꓔꓶ ꓙꓽ ꓔꓶ ꓓꓳꓻˍ ꓟ ꓗꓪ ꓩꓲ ꓟꓽ ꓧꓳꓽ ꓧꓳꓽ ꓜꓲꓻˍ ꓟ ꓢꓲ ꓒꓬꓽ ꓢꓲ ꓟꓲ ꓟꓽ ꓧꓳꓽ ꓧꓳꓽ ꓐꓰ ꓠꓯ ꓞꓲꓼ ꓔꓯ ꓣꓱꓽ ꓢꓲ ꓠꓬꓲ ꓕꓱ ꓡꓱ ꓐꓰ ꓔꓶ ꓙꓽ ꓔꓶ ꓓꓳꓻˍ ꓟ ꓑꓶꓸ ꓓꓴ ꓟꓲ ꓠꓯ ꓞꓲ ꓠꓬ ꓖꓴ ꓡꓰ ꓔꓬ ꓡꓳ ꓐꓰ ꓐꓯˍ ꓡꓳ꓿ ꓮꓸ ꓫꓵ ꓑꓶꓸ ꓓꓴ ꓥ ꓡ ꓪꓴ-ꓢ ꓡꓰ ꓚꓰꓼ ꓔ ꓟ ꓬꓲ ꓡꓲꓽ ꓟꓽ ꓥ ꓥ ꓐꓰ ꓣꓳ ꓠꓬ ꓢꓴ ꓡꓰ ꓫꓬꓻ ꓔ ꓟ ꓞꓳ ꓤ ꓡꓯꓼ ꓒꓯꓹ ꓡꓰ ꓫꓬꓻ ꓔ ꓟ ꓐꓲꓽ ꓓꓲ ꓠꓯ ꓞꓲꓼ ꓟꓲ ꓛꓬ ꓟꓲ ꓠꓯ ꓞꓲ ꓕꓱ ꓡꓱ ꓫꓱꓽ ꓣꓱꓽ ꓔꓬ ꓟ ꓑꓶꓸ ꓓꓴ ꓚꓲ ꓛꓬ ꓟꓲ ꓠꓯ ꓕꓱ ꓟ ꓠꓬ ꓕꓲ ꓠꓬꓲ ꓑꓶꓸ ꓕꓲ ꓠꓬꓲ ꓬꓲ ꓞꓲ ꓜꓴ ꓡꓰ ꓔꓬ ꓡꓳ꓾ ꓖꓳꓽ ꓡꓰ ꓔꓬ ꓡꓳ ꓐꓯ ꓟ ꓣꓳ ꓔꓯ ꓐꓯ ꓟꓴ ꓖꓶ ꓡ ꓔꓬ ꓡꓳ꓿ ꓞꓲ ꓠꓬꓲ ꓕꓯ ꓕꓲ ꓑꓳ ꓣꓴ ꓗꓪ ꓠꓬ ꓠꓸ ꓦꓬꓼ ꓠꓽ ꓠꓲ ꓠꓬꓲ ꓑꓳ ꓕꓱ ꓡꓱ ꓣꓴ ꓠ ꓗꓷ ꓡꓰ ꓡꓳ꓿ ꓮꓸ ꓫꓵ ꓑꓶꓸ ꓓꓴ ꓥ ꓡ ꓗꓯ-ꓟꓲ-ꓗꓯ-ꓓꓲ-ꓖ-ꓣ-ꓓꓰ-ꓫꓲ ꓐꓰ ꓐꓯ ꓟ ꓣꓳ ꓞꓳ ꓤ ꓬꓲ ꓛꓱꓼ ꓟ ꓡꓰ ꓣꓳ ꓛꓱꓼ ꓟ ꓡꓰ ꓒ ꓪꓴꓸ ꓕꓯ ꓕꓲ ꓢꓲ ꓗꓪ ꓚꓳ ꓡꓯꓼ ꓫꓵ ꓠꓬꓲ ꓢꓲ ꓢ ꓢꓲ ꓕꓱ ꓡꓱ ꓓꓯ ꓙꓰ ꓟ ꓡꓰ ꓐꓰ ꓟꓲ ꓠꓯ ꓥ ꓟꓲ ꓣꓳ ꓣꓱꓽ ꓟ ꓠꓯ ꓞꓲꓼ ꓗꓪ ꓐꓰ ꓬꓲ ꓞꓲ ꓖꓴ ꓡꓰ ꓔꓬ ꓟ ꓑꓶꓸ ꓓꓴ ꓬꓲ ꓠꓬ ꓕꓱ ꓡꓱ ꓓꓲꓽ ꓡꓰ ꓔꓬ ꓡꓳ ꓐꓰ ꓐꓯ ꓟ ꓥ ꓡꓳ꓿ ꓝꓮꓲ ꓠꓯ ꓞꓲꓼ ꓗꓶꓸ ꓟ ꓗꓪ ꓐꓰ ꓡꓰ ꓟ ꓥ ꓣꓳ ꓜꓽ ꓟ ꓓꓳꓻ ꓟ ꓗꓪ ꓠꓯ ꓞꓲꓼ ꓐꓽ ꓟ ꓑꓶꓸ ꓓꓴ ꓕꓱ ꓡꓱ ꓐꓰ ꓟꓲ ꓠꓯ ꓗꓪ ꓒꓬꓸ ꓧꓪꓽ ꓕꓯ ꓟꓲ ꓠꓯ ꓗꓪ ꓣꓳ ꓜꓽ ꓗꓷ ꓓꓳ ꓗꓷ ꓟ ꓮꓸ ꓢꓲ ꓗꓪ ꓝꓲ ꓓꓳ ꓡ ꓟ ꓕꓱ ꓡꓱ ꓫꓱꓽ ꓗꓪ ꓐꓰ ꓟꓲ ꓠꓯ ꓔꓯ ꓒꓬꓹ ꓗꓷ ꓕꓯ ꓟꓲ ꓠꓯ ꓕꓱ ꓟ ꓠꓬ ꓬꓲ ꓞꓲ ꓖꓳꓽ ꓡꓰ ꓡꓳ ꓐꓰ ꓐꓯ ꓔ ꓡꓳ꓿ ꓝꓮꓲ ꓢ ꓫꓵꓽ ꓕꓲ ꓫꓵꓽ ꓟ ꓠꓬ ꓐꓯꓳ-ꓡꓳ-ꓙꓲ-ꓗꓯ-ꓓꓲ-ꓖ-ꓣ-ꓓꓰ-ꓫꓲ ꓐꓰ ꓐꓯ ꓟ ꓟꓵꓽ ꓪꓴꓽ ꓟꓲ ꓠꓯ ꓕꓱ ꓟ ꓬꓲ ꓝꓲꓸ ꓟꓽ ꓥ ꓟꓽ ꓦ ꓜꓲˍ ꓟ ꓡꓰ ꓟꓽ ꓞꓲ ꓮꓽ ꓘꓶꓸ ꓞꓹ ꓟ ꓕꓱ ꓡꓱ ꓫꓵꓽ ꓟ ꓑꓶꓸ ꓓꓴ ꓟꓲ ꓠꓯ ꓘꓴꓽ ꓠꓯꓸꓼ ꓗꓪ ꓔꓬ ꓟ ꓣꓳ ꓟꓬ ꓢꓶꓽ ꓗꓪ ꓐꓰ ꓟꓳꓻ ꓟꓴꓽ ꓓ ꓟ ꓐꓲꓽ ꓓꓲ ꓡꓯꓹ ꓓꓲ ꓓꓴ ꓫꓵꓻ ꓔꓬ ꓟ ꓑꓶꓸ ꓓꓴ ꓟꓲ ꓠꓯ ꓞꓲ ꓥ ꓟꓲ ꓟꓶꓽ ꓬꓰ ꓔꓬ ꓡꓳ ꓐꓰ ꓐꓯ ꓡꓳ꓿ ꓮꓸ ꓫꓵ ꓑꓶꓸ ꓓꓴ ꓥ ꓡ ꓟꓲ ꓛꓬ ꓕꓱ ꓟ ꓘꓴꓽ ꓠꓯꓸꓼ ꓘꓴꓽ ꓗꓪ ꓣꓳ ꓟꓬ ꓢꓶꓽ ꓗꓪ ꓐꓰ ꓟꓳꓻ ꓟꓴꓽ ꓓ ꓟ ꓐꓲꓽ ꓓꓲ ꓡꓯꓹ ꓓꓲ ꓮꓽ ꓟꓬꓹ ꓔꓬ ꓡꓳ꓿ ꓖꓳ ꓡꓱ ꓐꓯ ꓥ ꓟꓲ ꓟꓵꓽ ꓪꓴꓽ ꓕꓱ ꓟ ꓟꓵꓽ ꓘꓳꓼ ꓕꓱ ꓟ ꓮ ꓕꓯ ꓥ ꓟꓲ ꓑ ꓡꓶꓸ ꓔꓬ ꓟ ꓑꓶꓸ ꓓꓴ ꓕꓲ ꓗꓹ ꓕꓲ ꓧꓪ ꓠꓬ ꓐꓲꓽ ꓓꓲ ꓡꓯꓹ ꓓꓲ ꓙꓳ ꓟ ꓮꓽ ꓙꓵ ꓫꓵꓻ ꓬꓰ ꓔꓬ ꓫꓵꓽ ꓙꓳˍ ꓡꓳ꓿ ꓬꓲ ꓓꓳꓼ ꓒꓱꓽ ꓬꓰ ꓢꓲ ꓠꓬꓲ ꓕꓱ ꓡꓱ ꓐꓰ ꓟꓲ ꓠꓯ ꓥ ꓟꓲ ꓓꓳꓼ ꓒꓱꓽ ꓡ ꓔꓬ ꓟ ꓦꓬꓼ ꓠꓬꓲ ꓥ ꓡꓳ꓿ ꓖꓳ ꓡꓱ ꓠꓬꓲ ꓤ ꓠꓬꓲ ꓤ ꓐꓴ ꓣꓳ ꓟꓬ ꓢꓶꓽ ꓒꓴ ꓢꓲ ꓡꓳꓸ ꓠꓬꓲ ꓕꓯ ꓮꓸ ꓫꓵ ꓥ ꓟꓲ ꓕꓲ ꓟ ꓐꓰ ꓕꓲ ꓟ ꓠꓽ ꓗꓴꓸ ꓜꓲꓼ ꓙꓳˍ ꓐꓷ ꓐꓯ ꓟ ꓓꓵꓽ ꓙꓽ ꓢꓲ ꓠꓬꓲ ꓣꓳ ꓔꓶ ꓤ ꓔꓶ ꓓꓳꓻ ꓗꓪ ꓥ ꓟꓲ ꓮ ꓡꓲ ꓗꓪ ꓥ ꓟꓲ ꓜꓳꓽ ꓜꓳꓽ ꓧꓪꓸ ꓞꓲꓼ ꓞꓲ ꓡꓰ ꓐꓰ ꓢꓷꓸ ꓠꓲꓹ ꓜꓳ ꓡꓰ ꓐꓰ ꓔꓶ ꓤ ꓔꓶ ꓓꓳ ꓠꓹ ꓟ ꓐꓱ ꓮꓽ ꓙꓵ ꓢꓴ ꓔꓯ ꓬꓲꓼ ꓠꓬꓲꓸ ꓖꓶ ꓠꓲꓹ ꓫꓵˍ ꓡꓳ꓿ ꓢ ꓟꓳ ꓕꓲ ꓕꓲ ꓐꓽ ꓗꓪ ꓠꓬ ꓙꓽ ꓢꓲ ꓠꓽ ꓠꓽ ꓟ ꓡꓰ ꓐꓰ ꓟ ꓖꓶ ꓡ ꓟ ꓟꓲ ꓠꓲ ꓡ ꓞꓳ ꓞꓳ ꓙꓳ ꓙꓱ ꓓꓰ ꓠꓽ ꓠꓽ ꓘꓳ ꓣꓴ ꓓꓴ ꓬꓲ ꓡꓯ꓿ ꓕꓲ ꓟꓲ ꓕꓲ ꓟꓴ ꓗꓪ ꓔꓬ ꓟ ꓠꓬꓲ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓰ ꓩꓴ ꓡ ꓥꓳ꓿ ꓠꓬꓲ ꓠꓬꓲ ꓥꓯ ꓤ ꓠꓴ ꓤ ꓐꓴ ꓐꓰ ꓮ ꓐ ꓮ ꓟ ꓐꓯ ꓟ ꓙꓱ ꓔꓯ ꓢꓳ ꓙ ꓟꓳ ꓙ ꓩꓴ ꓡ ꓥꓳ꓿ ꓟꓲ ꓠꓯ ꓗꓪ ꓤ ꓠꓴ ꓤ ꓐꓴ ꓔꓯ ꓟ ꓠꓴ ꓢꓴ ꓮ ꓐ ꓮ ꓟ ꓟ ꓔꓬ ꓐꓰ ꓐꓰ ꓔꓬ ꓥ ꓟꓲ ꓤ ꓠꓴ ꓤ ꓐꓴ ꓔꓯ ꓟ ꓠꓴ ꓢꓴ ꓮ ꓐ ꓮ ꓟ ꓟꓲ ꓔꓬ ꓡꓳ꓿ ꓮ ꓐ ꓮ ꓟ ꓣꓱꓽ ꓢꓴ ꓐꓴ ꓮꓽ ꓙꓵ ꓢꓴ ꓔꓯ ꓐꓰ ꓠꓲꓹ ꓫꓵˍ ꓟ ꓠꓬꓲ ꓟ ꓥ꓿ ꓮ ꓟꓶ ꓟ ꓣꓳ ꓜꓶꓻ ꓗꓪ ꓟꓬꓽ ꓠꓬꓲ ꓟꓬꓽ ꓡ ꓔꓬ ꓡꓳ꓿ ꓣꓳ ꓤ ꓠꓴ ꓤ ꓐꓴ ꓫꓵꓻ ꓠ ꓛꓲ ꓠꓻ ꓔꓬ ꓥ ꓟꓲ ꓬꓲ ꓪꓽ ꓠꓲꓹ ꓟ ꓗꓪ ꓮ ꓡꓲ ꓥ ꓟꓲ ꓟꓽ ꓗ꓾ ꓚꓬꓹ ꓟꓲ ꓟꓽ ꓚ꓾ ꓬꓲ ꓪꓽ ꓐꓱ ꓶ ꓠꓲꓹ ꓟ ꓫꓸ ꓓꓴˍ ꓟꓲ ꓟꓽ ꓒꓬꓱꓼ ꓡ꓿ ꓬꓲ ꓟꓶꓽ ꓗꓪ ꓠꓬ ꓤ ꓠꓴ ꓐꓴ ꓔꓯ ꓡꓳ ꓩꓴ ꓗꓷ ꓠ ꓛꓲ ꓟꓽ ꓠꓲꓹ ꓠꓵˍ ꓟ ꓮ ꓐ ꓮ ꓟ ꓣꓱꓽ ꓢꓴ ꓐꓴ ꓕꓲ ꓐꓱ ꓥ ꓟꓲ ꓔꓬ ꓡꓳ꓿ ꓤ ꓠꓴ ꓤ ꓐꓴ ꓐꓰ ꓮꓽ ꓐꓽ ꓮ ꓟ ꓣꓱꓽ ꓢꓴ ꓐꓴ ꓙꓻ ꓡꓰ ꓧꓪ ꓟ ꓬꓲ ꓚꓱꓹ ꓥꓯ ꓕꓲ ꓠꓬꓲ ꓡꓰ ꓕꓲ ꓠꓬꓲ ꓪ ꓜꓲ ꓫꓸ ꓡ ꓟ ꓔꓯ ꓡꓳꓸ ꓟꓳˍ ꓡꓳ꓿ ꓕꓲ ꓐꓱ ꓞꓳ ꓡꓱ ꓐꓴ ꓠꓬ ꓞꓳ ꓟꓳꓽ ꓟꓸ ꓘꓶꓽ ꓔꓯ ꓥ ꓟꓲ ꓟꓽ ꓠꓴ ꓬꓲ ꓪꓽ ꓬꓰ ꓠꓲꓹ ꓫꓵˍ ꓟ ꓡꓰ ꓬꓰ ꓔꓬ ꓟ ꓑꓶꓸ ꓓꓴ ꓮꓽ ꓐꓽ ꓮ ꓟ ꓣꓱꓽ ꓢꓴ ꓐꓴ ꓠꓲꓹ ꓟ ꓫꓸ ꓠꓲꓹ ꓟ ꓠ ꓠꓲꓹ ꓟꓶꓽ ꓗꓪ ꓠꓲꓹ ꓟ ꓜꓲꓽ ꓟꓽ ꓘꓴ ꓟ ꓑꓶꓸ ꓓꓴ ꓡꓳ ꓩꓴ ꓗꓷ ꓟ ꓥ ꓡꓳ꓿ ꓖꓳ ꓟ ꓑꓶꓸ ꓓꓴ ꓮꓽ ꓟꓴ ꓗꓪ ꓐꓯ ꓟꓸ ꓖꓶ ꓗꓷ ꓟ ꓡꓰ ꓐꓰ ꓟꓽ ꓗꓷ ꓡ ꓠꓹ ꓟ ꓐꓱ ꓶ ꓣꓳ ꓮ ꓡꓲ ꓐꓰ ꓬꓰ ꓠ ꓗꓹ ꓥ ꓢꓷ꓿ ꓟꓽ ꓞꓲ ꓤ ꓠꓴ ꓤ ꓐꓴ ꓠꓬ ꓮꓽ ꓐꓽ ꓮ ꓟ ꓐꓴ ꓠꓲꓹ ꓗꓪ ꓐꓰ ꓮ ꓡꓲꓳ ꓫꓵꓽ ꓔꓯ ꓥꓳ ꓡꓳꓸ ꓔꓬ ꓥ ꓢꓷ ꓐꓯ ꓟ ꓚꓱꓹ ꓔꓯ ꓢꓷꓸ ꓙ ꓟꓳ ꓙ ꓩꓴ ꓡ ꓥꓳ꓿ ꓙꓽ ꓪꓴꓸ ꓠꓬ ꓦ ꓡꓱ ꓐꓳ ꓐꓳ ꓙꓻ ꓡꓰ ꓧꓪ ꓟ ꓠꓲꓹ ꓙꓽ ꓟꓬ ꓗꓪ ꓟ ꓢꓰꓼ ꓖꓶˍ ꓟ ꓬꓲꓻ ꓙˍ ꓟ ꓦꓵꓻ ꓖꓶˍ ꓟ ꓬꓲ ꓪꓽ ꓔꓯ ꓥꓪ ꓤ ꓠꓱ ꓥꓳ ꓐꓰ ꓐꓯ ꓢꓲ ꓮ ꓕꓯ ꓥ ꓟꓲ ꓠꓲꓹ ꓠꓴˍ ꓡꓳ ꓐꓰ ꓐꓯˍ ꓟ ꓔꓯ ꓥꓳ ꓡꓳꓸ ꓔ ꓟ ꓪꓽ ꓠꓲꓹ ꓫꓵˍ ꓟ ꓥ ꓡꓳ꓿ ꓕꓱ ꓟ ꓠꓲꓹ ꓘꓴ ꓗꓪ ꓕꓲ ꓚꓱꓹ ꓟꓽ ꓐꓲ ꓜꓲꓼ ꓡꓰˍ ꓠꓬ ꓜꓻ ꓜꓻ ꓕꓯ ꓪꓳꓽ ꓒꓬꓱꓽ ꓕꓲ ꓗꓶꓸ ꓟꓽ ꓐꓲ ꓜꓲꓼˍ ꓟ ꓡꓰ ꓐꓰ ꓗꓹ ꓡꓳ꓿ ꓚꓵ ꓚꓵ ꓐꓯˍ ꓠꓬ ꓮꓽ ꓐꓽ ꓮ ꓟ ꓣꓱꓽ ꓢꓴ ꓐꓴ ꓤ ꓠꓴ ꓤ ꓕꓲ ꓣꓳ ꓫꓳ ꓪꓴꓽ ꓡ ꓠꓹ ꓟ ꓠꓬ ꓟꓽ ꓢ꓿ ꓤ ꓠꓴ ꓤ ꓕꓲ ꓣꓳ ꓫꓳ ꓪꓴꓽ ꓡ ꓠꓹ ꓟ ꓒꓴ ꓫꓵ ꓙꓳ ꓓꓰ ꓖꓼ ꓡꓰ ꓟꓽ ꓐꓲ ꓜꓲꓼ ꓢꓲ ꓤ ꓠꓴ ꓤ ꓕꓲ ꓣꓳ ꓫꓳ ꓪꓴꓽ ꓡ ꓠꓹ ꓟ ꓠꓬ ꓮꓽ ꓘꓶꓸ ꓗꓪ ꓛꓲ ꓫꓸ ꓔ ꓟ ꓥ ꓡꓳ꓿ ꓮꓽ ꓐꓽ ꓮ ꓟ ꓣꓱꓽ ꓢꓴ ꓐꓴ ꓠꓲꓹ ꓟ ꓐꓬ ꓡꓰˍ ꓟ ꓠꓬ ꓤ ꓠꓴ ꓤ ꓐꓴ ꓡꓰ ꓬꓲꓻ ꓡ ꓟ ꓟꓬꓱꓽ ꓐꓰ ꓮꓽ ꓐꓽ ꓮ ꓟ ꓠꓴ ꓠꓲꓹ ꓔꓯ ꓟꓽ ꓢꓷꓸ ꓔ ꓟ ꓪꓴꓸ ꓠꓬꓲ ꓥ ꓡꓳ꓿ ꓤ ꓠꓴ ꓤ ꓐꓴ ꓠꓬ ꓬꓲ ꓪꓽ ꓔꓯ ꓮꓽ ꓐꓽ ꓮ ꓟ ꓡꓰ ꓬꓲꓻ ꓖꓶ ꓠꓹ ꓟ ꓙꓵꓽ ꓪ ꓙꓳˍ ꓡꓳ ꓐꓰ ꓡꓳꓸ ꓟꓳˍ ꓡꓳ꓿ ꓤ ꓠꓴ ꓤ ꓐꓴ ꓡꓰ ꓐꓹ ꓐ ꓟꓹ ꓟ ꓔꓯ ꓬꓲꓻ ꓙ ꓠꓹ ꓟ ꓬꓲ ꓚꓱꓹ ꓔꓯ ꓥꓯ ꓤ ꓠꓴ ꓤ ꓐꓴ ꓟꓬꓱꓽ ꓡꓰ ꓔꓬ ꓡꓳ꓿ ꓖꓳ ꓟ ꓑꓶꓸ ꓓꓴ ꓤ ꓠꓴ ꓤ ꓐꓴ ꓮꓽ ꓐꓽ ꓮ ꓟ ꓡꓰ ꓣꓳ ꓔꓯ ꓮ ꓟꓬ ꓫꓸ ꓢꓲ ꓫꓳ ꓪꓴꓽ ꓡ ꓟ ꓔꓯ ꓓꓴꓽ ꓙꓽ ꓢꓲ ꓠꓬꓲ ꓐꓹ ꓐ ꓟꓹ ꓟ ꓠꓲꓹ ꓟ ꓢ ꓡꓰ ꓠꓽ ꓢꓯꓼ ꓕꓵꓼ ꓡꓯ꓿ ꓣꓳ ꓑꓶꓸ ꓓꓴ ꓞꓳ ꓟꓳꓽ ꓗꓹ ꓛꓲ ꓡꓰ ꓝꓲ ꓡꓯ꓿ ꓞꓳ ꓟꓳꓽ ꓕꓲ ꓣꓳ ꓤ ꓠꓴ ꓤ ꓔꓯ ꓡꓳ ꓩꓴ ꓗꓷ ꓟ ꓠꓬ ꓟꓽ ꓠꓴ ꓠꓬꓲ ꓡꓳ ꓩꓴ ꓗꓷ ꓟ ꓠꓬ ꓟꓽ ꓥ꓿ ꓣꓳ ꓡꓰ ꓬꓰ ꓗꓷ ꓟ ꓚꓱꓹ ꓮꓽ ꓟꓬꓹ ꓠꓬ ꓙꓲ ꓖꓴ ꓟꓽ ꓙꓳˍ ꓟ ꓚꓱꓹ ꓥ ꓟ ꓑꓶꓸ ꓓꓴ ꓟꓽ ꓞꓲ ꓞꓳ ꓟꓳꓽ ꓟꓸ ꓘꓶꓽ ꓔꓯ ꓥ ꓟꓲ ꓟꓽ ꓠꓴ ꓟ ꓑꓶꓸ ꓓꓴ ꓬꓲ ꓟꓶꓽ ꓗꓪ ꓠꓬ ꓬꓲ ꓪꓽ ꓠꓲꓹ ꓟ ꓫꓸ ꓠꓲꓹ ꓟ ꓠ ꓜꓲꓽ ꓟꓽ ꓘꓴ ꓡꓰ ꓟ ꓑꓶꓸ ꓓꓴ ꓣꓳ ꓔꓯ ꓡꓳ ꓩꓴ ꓗꓷ ꓡ ꓟ ꓥ ꓡꓳ꓿ ꓠꓴ ꓔꓯ ꓟꓽ ꓠꓴ ꓢꓲ ꓡꓳ ꓩꓴ ꓗꓷ ꓟ ꓠꓬ ꓟꓽ ꓥ꓿ ꓕꓱ ꓟ ꓠꓬ ꓣꓳ ꓡꓰ ꓬꓲꓻ ꓛꓰ ꓗꓷ ꓟ ꓑꓶꓸ ꓓꓴ ꓣꓳ ꓘꓳ ꓣꓴ ꓠ ꓗꓹ ꓟ ꓥ ꓡꓳ꓿ ꓖꓳ ꓟ ꓡꓰ ꓐꓰ ꓟꓽ ꓞꓲ ꓤ ꓠꓴ ꓤ ꓐꓴ ꓕꓲ ꓣꓳ ꓗꓹ ꓛꓲ ꓛꓲ ꓡꓰ ꓫꓳ ꓪꓴꓽ ꓡ ꓠꓹ ꓟ ꓐꓱ ꓶ ꓮꓽ ꓐꓽ ꓮ ꓟ ꓣꓱꓽ ꓢꓴ ꓐꓴ ꓥ ꓟꓲ ꓫꓬꓹ ꓦꓵ ꓗꓴ ꓠꓽ ꓗꓹ ꓟ ꓥ ꓡꓳ꓿ ꓤ ꓠꓱ ꓤ ꓐꓴ ꓔꓯ ꓫꓬꓹ ꓦꓵ ꓫꓬꓹ ꓑꓱꓹ ꓖꓶ ꓠꓹ ꓟ ꓟꓽ ꓢꓶ ꓔ ꓐꓷˍ ꓠꓬ ꓣꓳ ꓢꓳ ꓣꓴ ꓢꓲ ꓤ ꓠꓱ ꓤ ꓐꓴ ꓙꓲˍ ꓟ ꓚꓱꓹ ꓗꓪ ꓞꓳ ꓫꓵꓽ ꓡ ꓠꓹ ꓟ꓾ ꓙꓲˍ ꓟ ꓚꓱꓹ ꓗꓪ ꓟꓲꓽ ꓣꓱꓽ ꓡ ꓠꓹ ꓟ ꓟꓸ ꓖꓶ ꓠꓹ ꓟ ꓠꓬ ꓣꓴ ꓙꓲꓽ ꓓꓲꓽ ꓡꓰˍ ꓟ ꓥ ꓡꓳ꓿ ꓖꓳ ꓟ ꓑꓶꓸ ꓓꓴ ꓤ ꓠꓱ ꓤ ꓐꓴˍ ꓐꓰ ꓮꓽ ꓐꓽ ꓮ ꓟ ꓐꓴ ꓠꓲꓽ ꓗꓳꓸ ꓚ ꓗꓪ ꓗꓹ ꓛꓲ ꓛꓲ ꓡꓰ ꓔꓬ ꓠꓹ ꓟ ꓮꓽ ꓘꓶꓻ ꓣꓴ ꓙꓲꓽ ꓓꓲꓽ ꓡꓰˍ ꓟ ꓥ ꓡꓳ꓿ ꓖꓳ ꓟ ꓑꓶꓸ ꓓꓴ ꓤ ꓠꓱ ꓤ ꓐꓴ ꓥ ꓟꓲ ꓣꓳ ꓮꓽ ꓐꓽ ꓮ ꓟ ꓟꓸ ꓘꓶꓽ ꓔꓯ ꓠꓲꓹ ꓠꓴ ꓞꓳ ꓟꓳꓼ ꓡꓰ ꓙꓲ ꓙꓱ ꓖꓳ ꓟꓳꓸ ꓔ ꓟ ꓗꓪ ꓛꓳ꓿ ꓞꓳ ꓟꓳꓼ ꓐꓴ ꓥ ꓟꓲ ꓤ ꓠꓱ ꓤ ꓐꓴ ꓬꓲ ꓪꓽ ꓡꓰ ꓐꓯ ꓠꓲꓹ ꓫꓵˍ ꓟ ꓬꓲ ꓪꓽ ꓗꓷ ꓠꓲꓹ ꓫꓵˍ ꓟ ꓣꓳ ꓔꓯ ꓖꓪ ꓙꓱ ꓡ ꓕꓯ ꓠ ꓠꓹ ꓖꓶ ꓕꓱ ꓡꓱ ꓬꓰ ꓐꓷˍ ꓠꓬ ꓢꓲ ꓡꓲ ꓗꓹ ꓛꓲˍ ꓟ ꓦꓲ ꓘꓴ ꓛꓳ ꓡ ꓢꓲ ꓤ ꓠꓱ ꓤ ꓐꓴˍ ꓐꓰ ꓣꓳ ꓮꓽ ꓐꓽ ꓮ ꓟ ꓐꓴ ꓠꓲꓽ ꓗꓳꓸ ꓚ ꓗꓪ ꓙꓻ ꓡꓰ ꓧꓪ ꓟ ꓬꓲ ꓙꓱ ꓥ ꓟꓲ ꓟꓬꓽ ꓠꓬꓲ ꓪꓴꓽ ꓟꓴ ꓡ ꓓꓴ ꓥꓳ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠꓻ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓡ ꓠꓹ ꓟ ꓕꓲ ꓫꓵꓽ ꓠꓽ ꓗꓪ ꓥ ꓟꓲ ꓣꓳ ꓐꓴ ꓚ ꓞꓳ ꓠꓻ ꓡꓳ ꓖꓰ ꓓꓴ ꓬꓲ ꓡꓯ ꓮꓽ ꓙꓵ ꓢꓴ ꓧꓪ ꓧꓪ ꓓꓬ꓿ ꓕꓲ ꓕꓲ ꓐꓽ ꓗꓪ ꓠꓬ ꓮ ꓣꓱ ꓡꓰ ꓢꓴ ꓢꓰ ꓔꓯ ꓠ ꓠꓹ ꓢꓶ ꓔꓯ ꓢꓴ ꓬꓲ ꓤ ꓠꓬꓲ ꓤ ꓐꓴ ꓮꓽ ꓙꓵ ꓢꓴ ꓐꓴ ꓬꓲ ꓟꓴ ꓗꓪ ꓡꓰ ꓫꓴ ꓔꓯ ꓒꓴ ꓖꓶ ꓩꓴ ꓡ ꓥꓳ꓿ ꓠ ꓠꓹ ꓘꓳ ꓣꓴ ꓢꓶ ꓢꓰ ꓪꓽ ꓣꓴ ꓓꓰ ꓡꓯ ꓮꓽ ꓙꓵ ꓢꓴ ꓧꓪ ꓧꓪ꓿ ꓡꓰ ꓥꓳ꓿ ꓫꓸ ꓟꓳ ꓐꓯ ꓢꓲ ꓠꓬꓲ ꓘꓳ ꓣꓴ ꓔꓬ꓿ ꓪꓴ-ꓢ ꓡꓰ ꓡꓳꓸ ꓙ ꓟ ꓗꓪ ꓐꓰ ꓙꓽ ꓪꓳꓽ ꓡꓳ ꓫꓵꓻ ꓡꓯꓼ ꓡꓯꓼ ꓐꓰ ꓟꓲ ꓡ ꓚꓳ ꓬꓲ ꓟꓲ ꓪꓳꓽ ꓟꓲ ꓗꓪ ꓡꓳꓸ ꓠꓬꓲˍ ꓟꓲ ꓜꓽ ꓫꓵꓽ ꓜꓽ ꓙꓰ ꓐꓲ ꓡꓶꓽ ꓡꓰꓳ꓿ ꓖꓶ ꓢꓴ ꓢꓲ ꓒꓽ ꓙꓲ-ꓢꓴ ꓪꓴ-ꓢ ꓓꓯ ꓫꓸ ꓟꓳ꓿ ꓫꓵꓻ ꓖꓶ ꓫꓵꓻ ꓖꓶ ꓓꓳꓹ ꓟ ꓥꓳ꓿ ꓙꓲ-ꓢꓴ ꓢꓲ ꓒꓽ ꓪꓴ-ꓢ ꓔꓯ ꓙꓳˍ ꓟ ꓮꓽ ꓙꓵ ꓔꓯ ꓙꓲ-ꓢꓴ ꓥꓪ ꓠꓴ ꓢꓲ ꓒꓽ ꓪꓴ-ꓢ ꓠꓴ ꓥꓳ꓿ ꓫꓵꓻ ꓖꓶ ꓥꓳ ꓓꓳꓹ ꓟ ꓥꓳ꓿ ꓤ ꓫꓵꓻ ꓤ ꓬꓲ ꓞꓳ ꓟꓶ ꓖꓶ ꓢꓴ ꓢꓲ ꓒꓽ ꓟꓴ ꓕꓲ ꓣꓳ ꓡꓰ ꓥꓳ꓿ ꓫꓸ ꓟꓳ ꓐꓯ ꓢꓲ ꓠꓬꓲ ꓘꓳ ꓣꓴ ꓔꓬ꓿ ꓫꓵꓻ ꓖꓶ ꓫꓵꓻ ꓖꓶ ꓓꓳꓹ ꓟ ꓥꓳ꓿ ꓙꓲ-ꓢꓴ ꓢꓲ ꓒꓽ ꓪꓴ-ꓢ ꓔꓯ ꓙꓳˍ ꓟ ꓮꓽ ꓙꓵ ꓔꓯ ꓙꓲ-ꓢꓴ ꓥꓪ ꓠꓴ ꓢꓲ ꓒꓽ ꓪꓴ-ꓢ ꓠꓴ ꓥꓳ꓿ ꓫꓵꓻ ꓖꓶ ꓥꓳ ꓓꓳꓹ ꓟ ꓥꓳ꓿ ꓤ ꓫꓵꓻ ꓤ ꓬꓲ ꓞꓳ ꓟꓶ ꓖꓶ ꓢꓴ ꓢꓲ ꓒꓽ ꓟꓴ ꓕꓲ ꓣꓳ ꓡꓰ ꓥꓳ꓿ ꓫꓸ ꓟꓳ ꓐꓯ ꓢꓲ ꓠꓬꓲ ꓘꓳ ꓣꓴ ꓔꓬ꓿ ꓫꓸ ꓟꓳ ꓐꓯ ꓢꓲ ꓠꓬꓲ ꓫꓵꓻ ꓖꓶ ꓥꓳ꓿ ꓫꓸ ꓓꓴ ꓙꓳˍ ꓕꓯ ꓥ ꓟꓲ ꓪꓽ ꓘꓴ꓿ ꓤ ꓠꓬꓲ ꓡ ꓓꓴ ꓙꓳˍ ꓕꓯ ꓥ ꓟꓲ ꓪꓽ ꓘꓴ꓿ ꓪꓽ ꓘꓴˍ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴˍ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓬ ꓡꓳ꓿ ꓮ ꓓꓲ ꓮ ꓟꓲ ꓐꓱ ꓶ ꓥ ꓟꓲ ꓪꓽ ꓘꓴ꓿ ꓐꓹ ꓐ ꓟ ꓟ ꓐꓱ ꓶ ꓥ ꓟꓲ ꓪꓽ ꓘꓴ꓿ ꓠꓲꓹ ꓠꓴ ꓔꓬ ꓢꓴ ꓐꓱ ꓶ ꓥ ꓟꓲ ꓪꓽ ꓘꓴ꓿ ꓠꓲꓹ ꓜꓳ ꓔꓬ ꓢꓴ ꓐꓱ ꓶ ꓥ ꓟꓲ ꓪꓽ ꓘꓴ꓿ ꓪꓽ ꓘꓴˍ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴˍ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓬ ꓡꓳ꓿ ꓪꓽ ꓘꓴˍ ꓟ ꓠꓬ ꓣꓳ ꓶ